ꓮꓽ ꓙꓵ ꓔꓯ ꓧꓪ ꓧꓪ꓿ ꓠꓬꓲ ꓠꓬꓲ ꓟ ꓓꓳꓽ ꓔꓯ RVA ꓡꓲ ꓢꓴ ꓢꓯꓼ ꓗꓪ ꓐꓰ ꓐꓯ ꓐꓶ ꓩꓴ ꓡ ꓥꓳ꓿ ꓓꓳꓽ ꓐꓯ ꓐꓶ ꓖꓶ ꓡ ꓢꓴ ꓥꓪ ꓠꓬ ꓢꓲ-ꓢꓲ-ꓡꓲ-ꓬ ꓗꓴ ꓢꓲ ꓟꓲ ꓥ ꓡꓳ꓿ ꓠꓬꓲ ꓠꓬꓲ ꓟ ꓓꓳꓽ ꓐꓴ ꓠꓬ ꓟꓬꓽ ꓟ ꓗꓴꓷꓼ ꓧꓶꓽ ꓗꓴꓷꓼ ꓗꓪ ꓓꓵꓽ ꓓꓳ ꓐ ꓡ ꓟ ꓗꓸ ꓔꓯ ꓟꓬꓽ ꓟ ꓟꓸ ꓑꓳꓸ ꓔꓲ ꓙꓳ ꓢꓴ ꓥ ꓕ ꓑꓳꓸ ꓔꓯ ꓫꓬꓹ ꓖꓶ ꓔꓬ ꓡꓳ ꓐꓯ ꓟ ꓓꓳ꓿ ꓑ ꓘꓳꓸ ꓖꓴ ꓗꓪ ꓟꓶꓽ ꓦ ꓦ ꓢꓲ ꓡꓳ ꓗꓸ ꓬꓲꓻ ꓙ ꓡꓶꓽ ꓡ ꓟ ꓑꓶꓸ ꓓꓴ ꓞꓳ 837 ꓢꓶ ꓐꓬ ꓡꓰ ꓢꓲ ꓡ ꓞꓳ 800 ꓣꓳ ꓟꓽ ꓞꓲ ꓚꓱ ꓙꓲ ꓔꓬ ꓪ ꓡꓳ ꓐꓯ ꓟ ꓓꓳ꓿ ꓫꓵꓽ ꓐꓳ ꓬꓰ ꓠꓯꓸ ꓣꓳ ꓙ ꓖꓴ ꓘꓴꓽ ꓗꓪ ꓟ ꓕꓲ ꓗ ꓗꓪ ꓡꓳ ꓓꓳ ꓧꓳꓹ ꓗꓷ ꓟ ꓑꓶꓸ ꓓꓴ ꓓꓴ ꓓꓳ ꓙꓰ ꓢꓴ ꓫꓸ ꓓꓴ ꓔꓳ ꓙꓳ ꓔꓬ ꓟ ꓓꓳ꓿ ꓙ ꓑꓯꓸ ꓗꓴꓷꓼ ꓗꓪ ꓬꓲ ꓞꓲꓼ ꓞꓲ ꓡꓲ ꓘꓳꓼ ꓙꓳˍ ꓟ ꓤ ꓟꓶ ꓤ ꓕꓲ ꓣꓳ ꓬꓲ ꓟꓹ ꓟ ꓔꓯ ꓮꓸ ꓕꓽ ꓐꓰ ꓗꓸ ꓗꓷ ꓟ ꓫꓵꓽ ꓪꓴꓻ ꓒꓬꓱꓼ ꓗꓷ ꓟ ꓓꓳ ꓐꓴ ꓥ ꓡꓳ꓿ ꓓꓳꓽ ꓫꓵꓽ ꓕꓲ ꓔꓯ ꓚ ꓢꓲ ꓐꓯ ꓟ ꓖꓶ ꓩꓴ ꓡ ꓥꓳ꓿ ꓟꓬꓽ ꓟ ꓐꓰ ꓧꓶꓽ ꓠꓬꓲꓽ ꓗꓴꓷꓼ ꓗꓪ ꓓꓵꓽ ꓓꓳ ꓬꓰ ꓐ ꓡ ꓟ ꓗꓸ ꓔꓯ ꓟꓬꓽ ꓟ ꓟꓸ ꓑꓳꓸ ꓔꓲ ꓙꓳ ꓢꓴ ꓮꓽ ꓟ ꓟꓲ ꓫꓬꓹ ꓐ ꓡ ꓟ ꓥ ꓢꓲ ꓕꓲ ꓠꓽ ꓓꓵꓽ ꓓꓳ ꓬꓰ ꓐ ꓡ ꓟ ꓗꓸ ꓔꓯ ꓥ ꓟꓲ ꓫꓬꓹ ꓖꓶ ꓔꓬ ꓡꓳ ꓐꓰ ꓢꓲ ꓪꓽ ꓡꓳ꓿ ꓟꓬꓽ ꓟ ꓗꓴꓷꓼ ꓧꓶꓽ ꓗꓴꓷꓼ ꓓꓵꓽ ꓓꓳ ꓐ ꓡ ꓟ ꓗꓸ DBB ꓔꓯ ꓗꓴꓸ ꓦ ꓡꓲ ꓠꓬꓲ ꓟꓳꓼ ꓡꓳ ꓞꓲ ꓠꓬꓲ ꓙꓵꓹ ꓕꓯ ꓡꓰ ꓪꓴꓸ ꓔꓴ ꓢꓲ ꓫꓬꓹ ꓖꓶ ꓔꓬ ꓟ ꓥ ꓢꓲ ꓠꓬꓲ ꓠꓯꓸ ꓓꓳ ꓖꓰ ꓢꓲ ꓒꓬꓱ ꓖꓰ ꓐꓰ ꓟꓯꓸ ꓪꓰ ꓖꓰ ꓐꓴ ꓗꓪ ꓫꓬꓹ ꓖꓶ ꓔꓬ ꓟ ꓔꓯ ꓙꓵꓽ ꓪ ꓙꓳ ꓢꓴ ꓐꓴ ꓡꓰ ꓢꓷꓸ ꓙ ꓟꓳ ꓙ ꓔ ꓟ ꓥ ꓡꓳ ꓐꓰ ꓢꓷ ꓪ ꓡꓳ꓿ ꓠꓬꓲꓽ ꓗꓴꓷꓼ ꓓꓵꓽ ꓓꓳ ꓐ ꓡ ꓟ ꓗꓸ ꓠꓬ ꓞꓳ ꓦꓬꓼ ꓫꓵꓽ ꓠꓬꓲ ꓐꓱ ꓶ ꓗꓸ ꓥ ꓢꓲ ꓕꓲ ꓘꓳꓼ ꓔꓬ ꓐ ꓡ ꓟ ꓕꓳ ꓶ ꓑꓶꓽ ꓐꓰ ꓗꓴꓸ ꓜꓲꓼ ꓙꓳ ꓢꓲ ꓠꓬꓲ ꓠꓬ ꓮꓸ ꓫꓵˍ ꓟꓲ ꓟꓽ ꓐꓯ ꓔ ꓐꓰ ꓢꓷ ꓪ ꓡꓳ꓿ ꓕꓲ ꓫꓵꓽ ꓠꓽ ꓓꓵꓽ ꓓꓳ ꓐ ꓡ ꓟ ꓗꓸ ꓔꓯ ꓣꓱꓽ ꓢꓲ ꓠꓬꓱꓽ ꓬꓰ ꓠꓹ ꓟ ꓙꓵꓽ ꓪ ꓟꓽ ꓖꓶ ꓔ ꓟ ꓥ ꓢꓲ ꓠꓬꓲ ꓖꓳ ꓟ ꓠꓬ ꓓꓵꓽ ꓓꓳ ꓙꓰ ꓓꓴ ꓐꓱ ꓶˍ ꓡꓰ ꓥ ꓟ ꓐꓰ ꓟꓬꓱꓽ ꓬꓰ ꓔꓬ ꓟ ꓔꓯ ꓢꓷꓸ ꓡꓰ ꓠꓬ ꓣꓴ ꓐꓱ ꓓꓴ ꓥꓳ ꓐꓰˍ ꓟꓲ ꓢꓷ ꓪ ꓡꓳ꓿ 2020 ꓘꓳꓼ ꓗꓪ ꓐꓰ ꓪꓴꓸ ꓔꓴ ꓢꓲ ꓧꓶꓽ ꓟꓬꓽ ꓟ ꓟꓵꓽ ꓫꓸ ꓗ ꓗ ꓘꓶ ꓚꓱꓸ ꓗꓷ ꓗꓸ ꓠꓯ ꓞꓲ ꓠꓬꓲ ꓕꓲ ꓗꓳꓽ ꓗꓪ ꓠꓬ ꓝꓮꓲ ꓕꓲ ꓧꓪꓽ ꓒꓴ ꓡ ꓢꓲ ꓠꓬꓲ ꓗꓴꓷꓼ ꓡꓱꓸ ꓗꓪ ꓓꓵꓽ ꓓꓳ ꓢꓴ ꓐꓴ ꓥ ꓟꓲ ꓮꓽ ꓟꓬꓹ ꓟꓬꓽ ꓡ ꓗꓷꓳ ꓐꓰ ꓢꓷ ꓪ ꓡꓳ꓿ ꓟꓽ ꓗꓴꓷꓼ ꓟꓵꓽ ꓫꓴ ꓑ ꓘꓳ ꓗꓴ ꓡꓳ ꓒꓱ ꓗꓪ ꓗꓴꓸ ꓦ ꓢ ꓠꓬꓲ ꓗꓪ ꓐꓰ ꓟꓶꓽ ꓦ ꓮꓽ ꓟꓬꓹ ꓦ ꓗꓷ ꓢꓲ ꓡꓳ ꓗꓸ ꓬꓲꓻ ꓙ ꓙꓵꓽ ꓡꓶꓽ ꓡ ꓢꓲ ꓠꓬꓲ ꓞꓳ 837 ꓢꓶ ꓐꓬ ꓡꓰꓳ ꓐꓰ ꓢꓷ ꓪ ꓡꓳ꓿ ꓟꓶꓽ ꓦ ꓬꓲ ꓓꓽ ꓟ ꓦ ꓗꓷ ꓟ ꓑꓶꓸ ꓓꓴ ꓑ ꓘꓳ ꓗꓴ ꓡꓳ ꓒꓱ ꓞꓳ ꓘꓹ ꓠꓽ ꓑ ꓞꓲ ꓥꓪ ꓢꓲ ꓑꓸ ꓡ ꓡꓳ ꓗꓸ ꓬꓲꓻ ꓙ ꓮꓽ ꓘꓶꓸ ꓪꓴꓽ ꓡ ꓟ ꓑꓶꓸ ꓓꓴ ꓞꓳ 822000 ꓡ ꓞꓳ 800 ꓣꓳ ꓟꓽ ꓞꓲ ꓠꓬ ꓚꓱꓹ ꓙꓰ ꓪ ꓡꓰ ꓟ ꓥ ꓢꓲ ꓞꓳ 837 ꓠꓬ ꓐꓬ ꓡꓰ ꓟ ꓥ ꓡꓳ ꓐꓰ ꓢꓷ ꓪ ꓡꓳ꓿ ꓐꓬ ꓡꓰ ꓗꓷ ꓟ ꓞꓳ ꓦꓲ ꓐꓴ ꓠꓯꓸ ꓗꓪ ꓐꓰ ꓤ ꓠꓱ ꓦꓵ ꓦꓬꓼ ꓠꓬꓲ ꓐꓲ ꓡ ꓔꓬ ꓟ ꓗꓳꓹ ꓓꓵ ꓡꓲ ꓢꓴ ꓤ ꓟꓶ ꓤ ꓠꓬꓲ ꓣꓳ ꓐꓹ ꓟ ꓥ ꓢꓲ ꓠꓬꓲ ꓤ ꓠꓱ ꓦꓵ ꓖꓴ ꓐꓱ ꓶ ꓫꓸ ꓓꓴ ꓔꓳꓹ ꓜꓳꓽ ꓔꓬ ꓡꓳ ꓐꓰ ꓢꓲ ꓪꓽ ꓡꓳ꓿ ꓗꓷ ꓛꓲ ꓗꓪ ꓣꓳ ꓫꓵꓽ ꓐꓶ ꓬꓰ ꓐꓰ ꓠꓯꓸ ꓠꓬꓲ ꓙ ꓗꓴ ꓠꓬꓲ ꓗꓴ ꓞ ꓗꓪ ꓟ ꓡꓳ ꓔ ꓠꓬꓲ ꓝꓲ ꓕꓲ ꓕꓶ ꓗ ꓡꓯ ꓗ ꓝꓲ ꓗꓪ ꓟꓶ ꓦ ꓦ ꓗꓷ ꓟ ꓑꓶꓸ ꓓꓴ ꓗꓴ ꓦ ꓬꓲ ꓪꓴꓸ ꓕꓯ ꓙ ꓗꓴ ꓓꓽ ꓟ ꓗꓪ ꓡꓳ ꓓꓴ ꓧꓳꓹ ꓗꓷ ꓢꓲ ꓓꓴ ꓓꓴ ꓙꓲ-ꓢꓴ ꓐꓴ ꓫꓸ ꓓꓴ ꓔꓳꓹ ꓜꓳꓽ ꓔꓬ ꓡꓳ ꓐꓰ ꓑ ꓫꓬꓼ ꓐꓴ ꓗꓪ ꓐꓰ ꓢꓲ ꓪꓽ ꓡꓳ꓿ ꓖꓳ ꓟ ꓡꓳ ꓔ ꓠꓬꓲ ꓝꓲ ꓕꓲ ꓕꓶ ꓒ ꓕꓲ ꓗꓪ ꓟ ꓙ ꓗꓴ ꓐꓬ ꓡꓰ ꓟ ꓑꓶꓸ ꓓꓴ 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 ꓙꓲ-ꓢꓴ ꓐꓴ ꓙꓲ ꓠꓹ ꓟ ꓫꓸ ꓔꓬ ꓟ ꓪꓴꓸ ꓠꓬꓲ ꓢꓲ ꓠꓯꓸ ꓟꓲ ꓗꓪ ꓙ ꓗꓴ ꓒꓴ ꓢꓲ ꓢꓯꓼ ꓗꓯ ꓓꓵꓽ ꓢꓲ ꓗꓳꓸ ꓙ ꓙꓰ ꓔꓬ ꓪ ꓡꓳ ꓐꓰ ꓢꓲ ꓪꓽ ꓡꓳ꓿ ꓫꓵꓽ ꓐꓴ ꓬꓰ ꓐꓰ ꓠꓯꓸ ꓠꓬꓲ ꓠꓬꓲ ꓗꓴ ꓞ ꓡꓳ ꓔ ꓥꓪ ꓕꓶ ꓗꓪ ꓟ ꓙ ꓗꓴ ꓐꓬ ꓡꓰ ꓟ ꓔꓯ ꓦ ꓐ ꓠꓬꓲ ꓟ ꓞꓳ ꓫꓬꓹ ꓗꓷ ꓢꓲ ꓟꓳꓻ ꓓꓳ ꓙꓲ ꓐ ꓡ ꓥ ꓟꓲ ꓡꓳ ꓔ ꓠꓬꓲ ꓝꓲ ꓕꓲ ꓕꓶ ꓒ ꓕꓲ ꓗꓪ ꓟ ꓙ ꓗꓴ ꓗꓪ ꓠꓬ ꓡꓳ ꓓꓳ ꓧꓳꓹ ꓗꓷ ꓟ ꓑꓶꓸ ꓓꓴ ꓟꓳꓻ ꓓꓳ ꓢꓯꓼ ꓗꓯ ꓐꓴ ꓙꓲ ꓠꓹ ꓟ ꓮꓽ ꓘꓶꓸ ꓫꓸ ꓔꓬ ꓡꓳ ꓐꓰ ꓢꓲ ꓪꓽ ꓡꓳ꓿ ꓙ ꓑꓯꓸ ꓗꓴꓷꓼ ꓔꓱꓹ ꓫꓵ ꓳ ꓦ ꓣꓴ ꓡꓴ ꓒꓱ ꓗꓪ ꓙꓳˍ ꓟ ꓦꓲ ꓕꓲ ꓦꓲ ꓘꓴ ꓗꓪ ꓟꓹ ꓟ ꓣꓱꓽ ꓢꓴ ꓔꓯ ꓮꓸ ꓕꓽ ꓐꓰ ꓗꓸ ꓢꓰꓽ ꓗꓷ ꓟ ꓬꓲ ꓞꓲꓼ ꓞꓲ ꓡꓲ ꓘꓴ ꓙꓳˍ ꓟ ꓤ ꓟꓶ ꓤ ꓕꓲ ꓣꓳ ꓔꓯ 2023 ꓘꓳꓼ 9 ꓦ 6 ꓠꓬꓲ ꓠꓬꓲꓸ ꓠꓬꓲ ꓕꓯ ꓣꓳ ꓟꓶ ꓡꓰ ꓗꓳ ꓐꓰ ꓟꓯꓼ ꓐꓴ ꓡꓰ ꓐꓯ ꓡꓳ꓿ ꓮꓸ ꓕꓽ ꓗꓸ ꓟꓶ ꓡꓰ ꓗꓷ ꓟ ꓟꓹ ꓟ ꓠꓬ ꓠꓯꓼ ꓕꓲ ꓙꓵꓹ 15 ꓧꓶꓸ ꓕꓯ ꓞꓳ ꓠ ꓚꓰꓹ ꓟꓳꓻ ꓓꓳ ꓔꓯ ꓘꓴꓻ ꓗꓷ ꓢꓲ ꓠꓯꓸ ꓞꓲꓼ ꓦꓲ ꓗꓪ ꓧꓳꓽ ꓙꓰˍ ꓥ ꓟꓲ ꓗꓸ ꓠꓯꓸ ꓕꓯ ꓠꓬ ꓫꓵꓻ ꓗꓷ ꓟ ꓔꓯ ꓟꓯꓼ ꓐꓴ ꓡꓰ ꓢꓲ ꓙꓽ ꓟꓳ ꓙꓽ ꓗꓷꓳ꓿ ꓤ ꓠꓱ ꓤ ꓠꓬ ꓬꓲ ꓟꓹ ꓟ ꓔꓯ ꓪꓳꓽ ꓒꓬꓽ ꓫꓸ ꓖꓴ ꓗꓪ ꓣꓱꓽˍ ꓟ ꓮꓸ ꓕꓽ ꓐꓰ ꓬꓲ ꓟꓹ ꓟ ꓦꓲ ꓞꓲꓼ ꓗꓪ ꓗꓸ ꓗꓷ ꓟ ꓥ ꓡꓳ ꓐꓰ ꓢꓲ ꓪꓽ ꓡꓳ꓿ ꓮꓸ ꓕꓽ ꓐꓰ ꓗꓸ ꓗꓷ ꓟ ꓤ ꓟꓶ ꓤ ꓠꓬ ꓢꓷꓸ ꓡꓰ ꓢꓳ ꓔꓬ ꓟ ꓜꓳꓽ ꓟꓽ ꓕꓲ ꓣꓳ ꓥ ꓢꓲ ꓟꓯꓼ ꓐꓴ ꓡꓰ ꓠꓴ ꓟꓹ ꓟ ꓔꓯ ꓢꓰꓼ ꓗꓷ ꓡ ꓐꓰ ꓠ ꓠꓬꓲˍ ꓕꓯ ꓪꓴꓸ ꓓꓵ ꓥꓶ ꓢꓲ ꓒꓳꓹ ꓖꓶ ꓡ ꓗꓷ ꓥ ꓟꓲ ꓠꓱꓸ ꓐꓯꓼ ꓠ ꓠꓬꓲ ꓘꓶꓽ ꓔꓯ ꓠꓽ ꓟꓽ ꓒꓳꓹ ꓖꓶ ꓡ ꓐꓰ ꓢꓲ ꓪꓽ ꓡꓳ꓿ ꓫꓵꓽ ꓪꓴꓸ ꓖꓳ ꓟ ꓒꓬꓱꓼ ꓔꓬ ꓕꓯ ꓤ ꓠꓱ ꓤ ꓬꓲ ꓠꓬꓲ ꓟ ꓥ ꓟꓲ ꓖꓳ ꓗꓪ ꓔꓬ ꓡꓳ ꓐꓰ ꓟꓯꓼ ꓐꓴ ꓡꓰ ꓐꓯ ꓡꓳ ꓐꓰ ꓢꓲ ꓪꓽ ꓡꓳ꓿ ꓠ ꓠꓹ ꓢꓰꓽ ꓗꓷ ꓔꓬ ꓢꓴ ꓮꓽ ꓙꓵ ꓔꓬ ꓘꓳ ꓫꓸ ꓟꓳ ꓪ꓿